ꓮꓽ ꓚꓵ ꓢꓶ ꓧꓪ ꓧꓪ ꓠꓬꓲ ꓠꓬꓲ ꓫꓬꓼ ꓕꓳ ꓵ ꓠꓽ ꓟ ꓝꓲ ꓠꓬ ꓬꓳ-ꓦ ꓕꓳ ꓶ 8 ꓕꓱ 31 ꓝꓲ ꓗꓪ ꓐꓰ 42 ꓝꓲ ꓗꓪ ꓛꓲ ꓵ ꓥꓳ꓿ ꓖꓳ ꓡꓱ ꓠꓬꓲ ꓬꓰ-ꓢꓴ ꓡꓰ ꓬꓲ ꓔꓯ ꓙꓲˍ ꓟ ꓬꓴ-ꓓ ꓡ ꓞꓳ ꓐꓴ ꓔꓯ ꓥꓪ ꓐꓰ ꓘꓶꓽ ꓔꓯ ꓠꓴ ꓪꓽ ꓮ ꓕꓯꓽ ꓟꓲ ꓒꓴ ꓛꓳˍ ꓠꓬꓲ ꓠꓴ ꓪꓽ ꓠꓽ ꓚꓵ ꓚꓵ ꓥꓪ ꓛꓳꓽ ꓒꓯꓹ ꓥꓳ꓿ ꓔꓱꓹˍ ꓟ ꓔꓯ ꓠꓴ ꓪꓽ ꓢꓷꓸ ꓡꓰ ꓢꓲ ꓔꓱꓹˍ ꓟ ꓖꓳ ꓟ ꓡꓰ ꓠꓴ ꓪꓽ ꓔꓯ ꓩꓴ ꓗꓷ ꓖꓶ ꓡ ꓥꓳ ꓐꓯˍ ꓡꓳ꓿ ꓬꓲ ꓪꓽ ꓡꓰ ꓬꓲ ꓔꓯ ꓒꓳꓹ ꓖꓶ ꓢꓲ ꓥꓪ ꓠꓴ ꓠꓬ ꓮ-ꓐ-ꓡ-ꓦ ꓞꓲꓼ ꓤ ꓡꓰ ꓤ ꓥ ꓢꓲ ꓮ ꓕꓯꓽ ꓟꓲ ꓮꓽ ꓟ ꓛꓳ ꓑꓸ ꓟꓽ ꓬꓰ ꓠꓬꓲ ꓠꓴ ꓠꓬ ꓮ ꓡꓲ ꓗꓸ ꓠꓬꓲ ꓥꓪ ꓠꓴ ꓔꓯ ꓠꓴ ꓪꓽ ꓠꓬ ꓩꓴ ꓗꓷ ꓟꓶˍ ꓥꓳ ꓐꓯˍ ꓡ ꓐꓰ ꓠꓽ ꓠꓬꓲˍ ꓡꓳ꓿ ꓬꓰ-ꓢꓴ ꓡꓰ ꓬꓲ ꓪꓽ ꓔꓯ ꓥꓪ ꓔꓱꓹ ꓔꓱꓹ ꓠꓴ ꓪꓽ ꓔꓯ ꓐꓰ ꓖꓶˍ ꓠꓬꓲ ꓝꓴꓲ ꓬꓰ ꓢꓴ ꓥ ꓔ ꓑꓳꓸ ꓠꓬ ꓝꓴꓲ ꓛꓳ ꓑꓸ ꓥ ꓡꓳ꓿ ꓛꓳ ꓑꓸ ꓠꓬ ꓕꓶˍ ꓟ ꓔꓯ ꓔꓬ ꓖꓴ ꓦꓲ ꓟꓽ ꓙꓳ꓿ ꓮ ꓐꓲ ꓠꓽ ꓔꓲ ꓢꓲ ꓡꓱꓸ ꓦꓲ ꓗꓪ ꓔꓬ ꓡꓳ꓿ ꓖꓳ ꓡꓱ ꓠꓬꓲ ꓮ ꓐꓲ ꓡꓰ ꓠꓴ ꓪꓽ ꓔꓯ ꓩꓴ ꓗꓷ ꓖꓶˍ ꓠꓬ ꓠꓴ ꓪꓽ ꓠꓽ ꓚꓵ ꓚꓵ ꓩꓴ ꓗꓷˍ ꓟ ꓟꓶˍ ꓥꓳ꓿ ꓠꓴ ꓪꓽ ꓠꓬ ꓮ-ꓐ-ꓡ-ꓦ ꓞꓲꓼ ꓤ ꓡꓰ ꓤ ꓥ ꓟ ꓥꓪ ꓢꓷꓸˍ ꓡꓳ꓿ ꓖꓳ ꓡꓱ ꓥ ꓟꓲ ꓠꓴ ꓪꓽ ꓠꓯꓸꓼ ꓗꓪ ꓥꓪ ꓐꓰ ꓘꓶꓽ ꓓꓯꓹ ꓖꓴ ꓟꓽ ꓙꓳ ꓠꓬꓲ ꓠꓴ ꓪꓽ ꓠꓬ ꓥꓪ ꓔꓯ ꓢꓰꓼ ꓠꓹ ꓟ ꓚꓱꓹ ꓧꓪ ꓡꓳ꓿ ꓐꓹ ꓐ ꓐꓲ ꓕꓲ ꓪꓽ ꓔꓬ ꓕꓯ ꓥꓪ ꓟꓳꓻ ꓠꓬꓲˍ ꓟ ꓥꓪ ꓐꓯˍ ꓡꓳ꓿ ꓠꓴ ꓪꓽ ꓟꓲ ꓠꓴ ꓪꓽ ꓐꓹ ꓐ ꓔꓯ ꓐꓰ ꓑ ꓙꓽˍ ꓟ ꓠꓴ ꓪꓽ ꓬꓰˍ ꓡꓳ ꓐꓰ ꓖꓶˍ ꓡꓳ꓿ ꓬꓲ ꓪꓽ ꓡꓰ ꓬꓲ ꓔꓯ ꓒꓳꓹ ꓖꓶ ꓢꓲ ꓥꓪ ꓠꓴ ꓐꓹ ꓐ ꓠꓽ ꓮ-ꓐ-ꓡ-ꓦ ꓥ ꓡꓳ ꓐꓯˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓠꓴ ꓪꓽ ꓠꓬ ꓮ-ꓐ-ꓡ-ꓦ ꓞꓲꓼ ꓤ ꓡꓰ ꓤ ꓥ ꓕꓯ ꓠꓽ ꓮ-ꓐ-ꓡ-ꓦ ꓬꓲꓻ ꓗꓷ ꓟ ꓟꓬꓱꓽ ꓠꓴ ꓪꓽ ꓟꓲ ꓬꓰˍ ꓡꓳ ꓫꓵꓽ ꓥꓳ꓿ ꓖꓳ ꓡꓱ ꓥ ꓟꓲ ꓮ ꓟꓶ ꓠꓴ ꓪꓽ ꓠꓬ ꓪꓴ-ꓢ ꓔꓯ ꓐꓰ ꓔꓱꓹˍ ꓟ ꓑ ꓙꓽ ꓗꓷ ꓢꓲ ꓠꓴ ꓪꓽ ꓔꓯ ꓐꓰ ꓖꓶ ꓡ ꓢꓴ ꓥꓪ ꓔꓯ ꓢꓰꓼ ꓠꓹ ꓟ ꓚꓱꓹ ꓧꓪ ꓡꓳ꓿ ꓮ-ꓐ-ꓡ-ꓦ ꓠꓽ ꓞꓱ ꓡꓱ ꓟꓽ ꓬꓰ ꓠꓬꓲ ꓠꓴ ꓪꓽ ꓠꓽ ꓠꓴ ꓪꓽ ꓐꓹ ꓐ ꓬꓰˍ ꓟ ꓟꓬꓱꓽ ꓬꓰ ꓔꓬ ꓡꓳ ꓐꓰ ꓖꓶˍ ꓡꓳ꓿ ꓬꓲ ꓪꓽ ꓡꓰ ꓬꓲ ꓔꓯ ꓥꓪ ꓠꓴ ꓠꓬ ꓔꓲ ꓞꓹ ꓟ ꓥ꓾ ꓥꓪ ꓠꓴ ꓐꓹ ꓐ ꓠꓽ ꓪꓴ-ꓢ ꓕꓲ ꓣꓳ ꓡꓰ ꓥ ꓡꓳ ꓐꓯˍ ꓡꓳ꓿ ꓬꓰ-ꓢꓴ ꓡꓰ ꓬꓲ ꓪꓽ ꓔꓯ ꓪꓴ-ꓢ ꓠꓴ ꓪꓽ ꓐꓹ ꓐ ꓥ ꓕꓯ ꓠꓽ ꓠꓴ ꓪꓽ ꓥꓪ ꓔꓯ ꓠꓲꓹ ꓠꓴˍ ꓡꓳ ꓫꓵꓽ ꓥꓳ꓿ ꓮ ꓡꓲꓳ ꓐꓰ ꓠꓬ ꓥꓪ ꓠꓽ ꓪꓴ-ꓢ ꓗꓪ ꓐꓰ ꓓꓳ ꓡ ꓟ ꓥ ꓡꓳ꓿ ꓥꓪ ꓙꓲ ꓛꓬ ꓙꓲꓽ ꓪꓽ ꓗꓪ ꓐꓰ ꓡꓻ ꓟ ꓟꓽ ꓥ꓿ ꓬꓲ ꓡꓰ ꓝꓲ ꓩꓴ ꓡ ꓟ ꓥ ꓡꓳ꓿ ꓮ ꓟꓶ ꓣꓱꓽ ꓗ ꓟ ꓠꓬ ꓪꓴ-ꓢ ꓓꓳ ꓫꓱ ꓓꓳ ꓗꓪ ꓐꓰ ꓥ ꓡꓳ꓿